ꓣꓳ ꓪꓴ-ꓢ ꓐꓯ ꓘꓶ ꓟꓸ ꓖꓶ ꓔꓬ ꓟ ꓢꓲ ꓫꓬꓹ ꓕꓳ ꓙꓳ ꓦꓲ ꓕꓲ ꓙꓳ ꓡꓰ ꓕꓲ ꓙꓳ ꓗꓪ ꓟꓸ ꓒ ꓟꓸ ꓟ ꓐꓴ ꓙꓳ ꓟ ꓕꓲ ꓕꓲ ꓠꓽ ꓟ ꓬꓲ ꓘꓪ ꓠꓽ ꓬꓳ ꓟ ꓮ ꓐ ꓕꓲ ꓕꓲ ꓟ ꓟ ꓬꓲ ꓘꓪ ꓠꓽ ꓬꓳ ꓟ ꓐꓯ ꓕꓽ ꓮ ꓕꓽ ꓟꓶ ꓕꓽ ꓕꓱ ꓚꓳ ꓫꓵꓽ ꓫꓸ ꓪ ꓕꓲ ꓘꓶꓽ ꓙꓳ꓿ ꓘꓴ ꓜꓲ ꓞꓳ ꓗꓪ ꓟꓸ ꓒ ꓟꓸ ꓟ ꓐꓴ ꓢ ꓘꓳꓼ ꓐꓲ ꓢꓲ ꓞꓳ ꓘꓹ ꓚꓳ ꓠꓲ ꓠꓲꓸ ꓐꓯ ꓕꓲ ꓘꓹ ꓚꓵ ꓠ ꓗꓷ ꓬꓰ ꓕꓽ ꓪꓴꓽ ꓧꓶ ꓪꓴꓸ ꓠꓽ ꓟ ꓔꓯ ꓟꓽ ꓚꓵ ꓬꓰ ꓕꓲ ꓠꓽ ꓟ ꓔꓯ ꓮ ꓕꓽ ꓟꓶ ꓕꓽ ꓮ ꓡꓲ ꓟ ꓥ ꓟꓲ ꓟꓸ ꓒ ꓐꓴ ꓫꓸ ꓕꓱ ꓚꓳ ꓫꓵꓽ ꓕꓲ ꓘꓶꓽ ꓙꓳ ꓪꓴꓸ ꓡꓰ ꓠꓬꓲ ꓘꓶꓽ ꓟ ꓔꓯ ꓫꓬꓸ ꓖꓶ ꓠꓲꓹ ꓫꓸ ꓥ꓿ ꓙꓳ ꓦꓲ ꓗꓪ ꓟꓸ ꓒ ꓟꓸ ꓟ ꓐꓴ ꓠꓬ ꓡꓰ ꓕꓱ ꓚ ꓐꓯ ꓕꓽ ꓠꓽ ꓠꓲ ꓬꓲ ꓟꓶ ꓕꓲ ꓠꓽ ꓟ ꓔꓯ ꓥ ꓠꓴ ꓟꓸ ꓒ ꓐꓴ ꓠꓲ ꓠꓴ ꓪꓽ ꓙꓳ ꓟꓽ ꓐꓴ ꓔꓯ ꓮ ꓡꓲ ꓫꓵꓽ ꓕꓱ ꓥꓳ ꓣꓱ ꓫꓵꓽ ꓮ ꓡꓲ ꓫꓵꓽ ꓬꓲ ꓥꓳ ꓣꓱ ꓫꓵꓽ ꓙꓳ ꓖꓶ ꓠꓲ ꓖꓼ ꓖꓶ ꓡꓰ ꓟ ꓪꓴꓸ ꓡꓰ ꓐꓯ ꓚ꓿ ꓥꓪ ꓢꓳ ꓔꓬ ꓟ ꓙꓳ ꓦꓲ ꓗꓪ ꓖꓶ ꓠꓲ ꓟꓽ ꓓ ꓪꓴꓽ ꓢꓴ ꓟꓸ ꓒ ꓟ ꓠꓲ ꓕꓱ ꓕꓲ ꓠꓽ ꓟ ꓬꓲ ꓘꓪ ꓠꓴ ꓪꓽ ꓙꓳ ꓟꓽ ꓐꓴ ꓗꓳ ꓡꓳ ꓗꓪ ꓚꓳ ꓠꓲ ꓮ ꓡꓲ ꓟꓸ ꓫꓵꓽ ꓫꓸ ꓕꓱ ꓠꓲꓽ ꓫꓸ ꓖꓶ ꓠꓲ ꓕꓲ ꓕꓲ ꓙꓵꓻ ꓗꓪ ꓫꓸ ꓕꓱ ꓡꓰ ꓐꓯ ꓡ꓿ ꓮ ꓡꓲ ꓟ ꓡꓰ ꓟꓽ ꓔꓴ ꓙꓳ ꓦꓲ ꓗꓪ ꓕꓽ ꓥꓪ ꓕꓲ ꓣꓳ ꓡꓰ ꓔꓴ ꓔꓴ ꓢꓲ ꓠꓲ ꓟꓸ ꓒ ꓥꓪ ꓕꓲ ꓗꓪ ꓕꓲ ꓡꓲ ꓢꓳ ꓡ ꓟ ꓗꓪ ꓠꓽ ꓠꓲ ꓟꓸ ꓒ ꓠꓴ ꓪꓽ ꓗꓳ ꓡꓳ ꓗꓪ ꓚꓳ ꓠꓲ ꓕꓲ ꓡꓲ ꓕꓲ ꓡꓲ ꓕꓲ ꓡꓲ ꓙꓳ ꓟꓽ ꓔꓯ ꓕꓲ ꓡꓲ ꓐꓯ ꓓꓴ ꓟ ꓕꓲ ꓡꓲ ꓕꓲ ꓡꓲ ꓟ ꓠꓽ ꓠꓲ ꓥ ꓟꓲ ꓟꓬ ꓓ ꓓꓶꓽ ꓡꓰ ꓠꓲ ꓕꓱ ꓜꓰꓼ ꓡ ꓗꓪ ꓚꓳ ꓠꓲ ꓕꓲ ꓡꓲ ꓗꓹ ꓟꓽ ꓛꓵꓽ ꓪ ꓕꓲ ꓡꓲ ꓫꓵꓽ ꓙꓳ ꓥ꓿ ꓠꓴ ꓠꓲ ꓕꓲ ꓡꓲ ꓐꓯ ꓓꓴ ꓟ ꓠꓲ ꓦ ꓡꓱ ꓢꓴ ꓕꓲ ꓣꓳ ꓢꓲ ꓫꓬꓹ ꓕꓳ ꓙꓳ ꓦꓲ ꓗꓪ ꓟꓸ ꓒ ꓓꓽ ꓕꓲ ꓣꓳ ꓕꓱ ꓠ ꓟꓽ ꓔꓳ ꓫꓵꓽ ꓮ ꓘꓶꓸ ꓟꓽ ꓢꓲꓽ ꓟꓽ ꓫꓬꓹ ꓟ ꓫꓸ ꓪ ꓕꓲ ꓡꓲ ꓕꓳ ꓜꓴ ꓟꓲꓽ ꓙꓬ ꓗꓪ ꓕꓱ ꓩꓴ ꓡ ꓠꓴ ꓟ ꓔꓯ ꓥ ꓟꓽ ꓟꓲ ꓬꓰ ꓟꓽ ꓑꓶꓸ ꓓꓴ ꓕꓲ ꓡꓲ ꓫꓵꓽ ꓠꓲ ꓟꓲꓸ ꓙꓬ ꓢꓲ ꓗꓪ ꓠꓲ ꓟꓽ ꓕꓱ ꓕꓽ ꓙꓳ ꓥ ꓐꓯ ꓕꓽ ꓠꓲ ꓪꓴꓸ ꓗꓪ ꓚꓳ ꓥ ꓗ ꓠꓯ ꓢꓲ ꓚꓳ ꓠꓲ ꓕꓲ ꓣꓳ ꓑꓶꓸ ꓔ ꓕꓲ ꓣꓳ ꓔꓴ ꓢꓲ ꓕꓲ ꓣꓳ ꓕꓲ ꓗꓷ ꓕꓲ ꓢꓲ ꓠꓲ ꓟꓶ ꓕꓽ ꓠꓲ ꓟꓸ ꓒ ꓐꓰ ꓙꓳ ꓟꓽ ꓖꓼ ꓖꓶ ꓡꓯꓽ ꓘꓳ ꓟꓶ ꓘꓶꓽ ꓕꓲ ꓟꓶ ꓘꓶꓽ ꓪꓴꓸ ꓡꓰ ꓬꓰ ꓠ ꓘꓶꓽ ꓣꓳ꓿ ꓮ ꓟꓶ ꓓ ꓓꓶꓽ ꓖꓶ ꓠꓲ ꓙꓳ ꓦꓲ ꓢꓲ ꓫꓬꓹ ꓕꓳ ꓙꓳ ꓦꓲ ꓕꓲ ꓖ ꓕꓲ ꓖ ꓗꓪ ꓠꓯ ꓠꓲ ꓟꓸ ꓒ ꓟꓸ ꓟ ꓐꓴ ꓙꓳ ꓟꓽ ꓪ ꓔꓯ ꓔꓯ ꓮꓽ ꓙꓵ ꓟ ꓔꓯ ꓕꓲ ꓘꓳ ꓡꓱꓸꓼ ꓗꓪ ꓕꓲ ꓣꓳ ꓣꓳ ꓔꓯ ꓠꓲꓹ ꓫꓵ ꓠ ꓕꓱ ꓦꓲ ꓣꓳ ꓫꓵ꓾ ꓕꓲ ꓘꓳ ꓡꓱꓸꓼ ꓗꓪ ꓕꓲ ꓣꓳ ꓣꓳ ꓔꓯ ꓐꓯ ꓥꓳ ꓣꓳ ꓫꓵ꓾ ꓕꓲ ꓜꓴ ꓜꓴ ꓔꓯ ꓕꓱ ꓥꓳ ꓣꓳ ꓫꓵ꓾ ꓬꓲ ꓮ ꓓꓴ ꓟ ꓗꓪ ꓚꓳ ꓠꓲ ꓐꓯ ꓟ ꓗꓪ ꓚꓳ ꓟꓸ ꓔ ꓟ ꓗꓪ ꓚꓳ ꓕꓱ ꓥꓳ ꓣꓳ ꓬꓲ ꓥꓳ ꓣꓳ ꓫꓵ ꓙꓳ ꓖꓶ ꓠꓲ ꓪꓴꓸ ꓕꓽ ꓪꓴꓽ ꓧꓶ ꓪꓴꓸ ꓠꓽ ꓟ ꓔꓯ ꓮ ꓥ ꓕꓲ ꓡꓲ ꓕꓱ ꓥꓳ ꓐ ꓠꓴ ꓔꓯ ꓐꓯ ꓢꓲ ꓠꓲ ꓖ ꓖꓴ ꓡꓰ ꓐꓯ ꓢꓲ ꓠꓲ ꓪꓴꓸ ꓡꓰ ꓟꓽ ꓐꓯ ꓛꓬ ꓦ ꓔꓴ ꓬꓰ ꓠꓯ ꓙꓳ ꓟ ꓕꓲ ꓜꓴ ꓜꓴ ꓓ ꓟ ꓓ ꓕꓲ ꓣꓳ ꓥ ꓞꓳ ꓒ ꓕꓲ ꓣꓳ ꓔꓯ ꓕꓱ ꓔꓯ ꓗꓷ ꓠꓲ ꓪꓴꓸ ꓣꓳ ꓟ ꓔꓯ ꓮ ꓖ ꓖꓴ ꓡꓰ ꓥ ꓟꓸ ꓒ ꓥꓳ ꓣꓳ ꓕꓲ ꓗꓷ ꓣꓳ ꓐꓯ ꓢꓲ ꓟꓽ ꓐꓱ ꓬꓰ ꓠꓯ ꓬꓲ ꓟꓶ ꓓ ꓓꓶꓽ ꓛꓬ ꓔꓯ ꓟꓶ ꓠꓽ ꓓ ꓙꓳ ꓟꓽ ꓟ ꓡꓰ ꓠꓲ ꓮ ꓟꓲ ꓠꓯ ꓦꓬꓼ ꓔꓶ ꓟꓽ ꓡ ꓗꓹ ꓟꓸ ꓒ ꓟꓽ ꓔꓲ ꓔ ꓐꓷ ꓪꓴꓸ ꓕꓽ ꓡ ꓬꓰ ꓠꓯ ꓙꓳ ꓟꓽ ꓡꓳ ꓓꓴꓽ ꓙꓽ ꓞꓰꓹ ꓗꓷ ꓕꓽ ꓢꓲ ꓠꓲ ꓪꓴꓸ ꓠꓽ ꓟ ꓡꓰ ꓢꓲ ꓠꓲ ꓜꓴ ꓟꓲꓽ ꓙꓰ ꓟ ꓗꓪ ꓬꓲ ꓚ ꓕꓯ ꓬꓲ ꓔꓯ ꓠꓴ ꓠꓲ ꓕꓱ ꓛꓰ ꓕꓽ ꓪꓴꓸ ꓕꓲ ꓣꓳ ꓟ ꓔꓯ ꓠꓴ ꓠꓲ ꓮ ꓥ ꓠꓴ ꓔꓯ ꓙꓳ ꓟ ꓟꓸ ꓒ ꓕꓲ ꓗꓷ ꓣꓳ ꓐꓯ ꓠꓴ ꓪ ꓠꓯ ꓪꓴꓸ ꓕꓲ ꓣꓳ ꓟ ꓔꓯ ꓟꓽ ꓐꓯ ꓤ ꓙꓵꓽ ꓬꓲ ꓛꓲ ꓟ ꓗꓪ ꓢꓲ ꓠꓲ ꓮ ꓕꓲ ꓗꓪ ꓙꓳ ꓟ ꓕꓲ ꓣꓳ ꓔꓯ ꓥ ꓫꓸ ꓕꓱ ꓥꓳ ꓫꓵꓽ ꓙꓳ ꓗꓷ ꓖꓼ ꓗꓷ ꓡꓰ ꓢꓲ ꓐꓬ ꓠꓯ ꓪꓴꓸ ꓕꓽ ꓪꓴꓸ ꓟ ꓠꓽ ꓠꓲ ꓠꓴ ꓛꓰ ꓬꓰ ꓟ ꓕꓲ ꓣꓳ ꓔꓯ ꓟꓸ ꓒ ꓥ ꓠꓽ ꓐꓯ ꓓꓴ ꓕꓲ ꓟꓽ ꓟ ꓙꓳ ꓑꓶꓸ ꓓꓴ ꓖꓳ ꓕꓲ ꓣꓳ ꓟ ꓡꓰ ꓬꓰ ꓟꓽ ꓑꓶꓸ ꓔ ꓪ ꓡꓰ ꓗꓷ ꓣꓳ ꓠꓯ ꓜꓴ ꓟ ꓗꓪ ꓢꓲ ꓐꓯ ꓗꓹ ꓓꓴ ꓕꓲ ꓟ ꓠꓽ ꓠꓲ ꓔꓯ ꓥꓳ ꓕꓲ ꓟ ꓐꓯ ꓠꓲ ꓠꓬꓲꓸ ꓠꓬꓲ ꓣꓱꓽ ꓙꓲ ꓢꓴ ꓢꓲ ꓙ ꓛꓲ ꓡꓳ꓿ ꓣꓳ ꓬꓲ ꓠꓲ ꓫꓸ ꓠꓴ ꓟ ꓫꓵꓽ ꓖꓶ ꓬꓰ ꓫꓵꓽ ꓖꓶ ꓬꓰ ꓫꓵꓽ ꓖꓶ ꓬꓰ ꓫꓵꓽ ꓢꓴ ꓔꓯ ꓠꓯ ꓠꓹ ꓖꓶ ꓬꓰ ꓫꓵꓽ ꓢꓲ ꓒꓽ ꓬꓰ-ꓢꓴ ꓔꓯ ꓗꓹ ꓟꓽ ꓛꓲ ꓠ ꓢꓲ ꓫꓬ ꓟ ꓦ ꓗꓹ ꓟꓽ ꓛꓲ ꓠ ꓖꓶ ꓬꓰ ꓢꓲ ꓬꓲ ꓟꓶ ꓢꓲ ꓒꓽ ꓬꓰ-ꓢꓴ ꓟꓲꓽ ꓙꓬ ꓛꓲ ꓟ ꓐꓯ ꓢꓲ ꓠꓲ ꓮ ꓥ ꓔꓯ ꓠꓬꓲ ꓗꓳ ꓟ ꓗꓪ ꓥ ꓕꓲ ꓡꓲ ꓬꓰ ꓗꓷ ꓪ꓿ ꓮ ꓥ ꓔꓯ ꓖꓼ ꓖꓶ ꓡꓰ ꓐꓯ ꓕꓽ ꓪ ꓓꓻ ꓪ ꓓꓻ ꓙ ꓟꓶ ꓙꓳ ꓟ ꓬꓲ ꓟꓶ ꓠꓽ ꓬꓲ ꓤ ꓢꓲ ꓠꓲ ꓮ ꓕꓲ ꓡꓲ ꓥꓳ ꓬꓲ ꓪ ꓐꓯ ꓓꓴ ꓟ ꓠꓽ ꓠꓲ ꓮ ꓔꓯ ꓤ ꓜꓳ ꓫꓬꓹ ꓑꓱꓺ ꓠꓽ ꓔ ꓒ ꓪꓴꓸ ꓟꓸ ꓔ ꓕꓽ ꓡꓰ ꓕ ꓐ ꓕꓲ ꓟ ꓕꓲ ꓟ ꓗꓪ ꓪꓴꓸ ꓡꓰ ꓙꓳ ꓟꓽ ꓐꓴ ꓔꓯ ꓕꓱ ꓥꓳ ꓣꓱꓽ ꓫꓵꓽ ꓕꓱ ꓛꓰ ꓣꓱꓽ ꓫꓵꓽ ꓤ ꓠꓲ ꓪꓴꓸ ꓟ ꓙꓳ ꓟꓽ ꓐꓴ ꓠꓴ ꓔꓯ ꓥ ꓕꓱ ꓡꓱ ꓕꓱ ꓛꓰ ꓪ ꓕꓱ ꓡꓱ ꓥꓳ ꓪ ꓕꓱ ꓡꓱ ꓗꓷ ꓪ ꓐꓯ ꓓꓴ ꓟ ꓬꓰ ꓢꓲ ꓠꓲ ꓠꓬꓲ ꓟ ꓠꓬꓲ ꓟ ꓠꓲꓹ ꓟ ꓗꓪ ꓙꓳ ꓧꓳꓽ ꓣꓱꓽ ꓕꓽ ꓠꓲ ꓜꓳꓽ ꓡꓳ ꓙ ꓟ ꓪ ꓕꓽ ꓘꓳ ꓞꓳ ꓟꓸ ꓒ ꓐꓴ ꓖꓶ ꓠꓲ ꓕꓲ ꓘꓳ ꓡꓱ ꓗꓪ ꓥ ꓠꓽ ꓠꓲ ꓕꓲ ꓢ ꓘꓳ ꓡꓲ ꓘꓳ ꓕꓲ ꓗꓪ ꓘꓳ ꓞꓳ ꓗꓪ ꓕꓲ ꓡꓰ ꓟꓲꓽ ꓬꓰ ꓫꓵꓽ ꓬꓲ ꓡꓰ ꓟꓽ ꓛꓲ ꓫꓬꓼ ꓘꓶꓸ ꓙꓳ ꓪ ꓞꓳ ꓘꓹ ꓕꓲ ꓘꓹ ꓕꓲ ꓘꓹ ꓕꓲ ꓦꓲ ꓕꓲ ꓦꓲ ꓗꓪ ꓖꓶ ꓟꓽ ꓚꓳ ꓪ ꓪꓽ ꓘꓴ ꓙꓳ ꓫꓵꓽ ꓗꓪ ꓡ ꓖꓶ ꓠꓲ ꓶꓼ ꓓꓳ ꓫꓱꓹ ꓓꓳ ꓬꓰ ꓠꓴ ꓛꓳ ꓪ ꓕ ꓐꓯ ꓘꓶ ꓐꓰ ꓟꓸ ꓠꓴ ꓫꓵꓽ ꓖꓶ ꓙꓳ ꓠꓲ ꓜꓽ ꓠꓲ ꓓꓳ ꓠꓲ ꓬꓰ ꓢꓲ ꓕꓯ ꓘꓶꓸ ꓠꓴ ꓓꓴ ꓫꓵꓽ ꓗꓪ ꓖꓶ ꓔꓶ ꓟꓽ ꓘꓶꓸ ꓪ ꓕꓲ ꓡꓰ ꓗꓷ ꓪ ꓐꓯ ꓢꓲ ꓠꓲ ꓥ ꓥꓳꓽ ꓬꓲ ꓫꓵꓽ ꓙꓳ ꓖꓶ ꓥ ꓔꓯ ꓖꓼ ꓖꓶ ꓡꓯ꓿ ꓥ ꓬꓲ ꓠꓯ ꓟꓽ ꓛꓬ ꓠꓴ ꓖꓶ ꓙꓽ ꓜꓲꓼ ꓗꓴꓸ ꓙ ꓡꓯ ꓐꓱ ꓫꓵꓽ ꓟꓸ ꓒ ꓘꓶꓸ ꓠꓬ ꓟꓲꓽ ꓟꓽ ꓬꓲ ꓬꓲ ꓟꓶ ꓠꓽ ꓣꓳ ꓮ ꓔꓳ ꓧꓶꓸ ꓕꓲ ꓠꓽ ꓟ ꓢ ꓣꓱꓽ ꓤ ꓢꓲ ꓣꓳ ꓘꓹ ꓢꓲ ꓘꓳ ꓞꓳ ꓕꓱ ꓡꓱ ꓫꓸ ꓕꓱ ꓬꓰ ꓠꓯ ꓪꓴꓸ ꓟ ꓠꓽ ꓠꓲ ꓟꓽ ꓜꓳ꓿ ꓪꓴꓸ ꓧꓶꓸ ꓕꓲ ꓠꓽ ꓡꓰ ꓕꓲ ꓠꓽ ꓦ ꓑ ꓕꓲ ꓟꓹ ꓕꓲ ꓟ ꓗꓪ ꓠꓴ ꓬꓰ ꓠꓸ ꓓꓴ ꓟ ꓠꓴ ꓠꓲ ꓬꓲ ꓤ ꓚ ꓠꓴ ꓣꓳ ꓶꓼ ꓓꓳ ꓫꓵꓸ ꓓꓳ ꓐꓯ ꓟꓸ ꓠꓴ ꓫꓵ ꓮ ꓡꓲ ꓕꓲ ꓦꓲ ꓠꓬ ꓠꓲ ꓮ ꓡꓲ ꓕꓲ ꓙꓲ ꓟ ꓡꓰ ꓙꓲˍ ꓙꓲ ꓠꓲ ꓮ ꓡꓲ ꓢꓯꓼ ꓐꓽ ꓐꓯ ꓠꓴ ꓕꓯ ꓪꓴꓸ ꓡꓰ ꓟꓲꓽ ꓙꓲ ꓟꓲ ꓡꓳꓸ ꓧꓳꓽ ꓢꓲ ꓪꓴꓸ ꓡꓰ ꓘꓶꓸ ꓠꓴ ꓬꓯꓼ ꓠꓯ ꓟ ꓡꓰ ꓪꓴꓸ ꓔ ꓞꓳ ꓘꓹ ꓕꓲ ꓘꓹ ꓟ ꓗꓪ ꓕꓲ ꓘꓳꓼ ꓡꓱꓸꓼ ꓠꓬꓲ ꓘꓳꓼ ꓢ ꓘꓳꓼ ꓟꓯꓸ ꓘꓴ ꓕꓲ ꓧꓶꓸ ꓡꓰ ꓟꓽ ꓓꓴꓽ ꓠꓬꓲ ꓫꓵꓽ ꓦꓲ ꓮꓽ ꓘꓶꓸ ꓙꓳ ꓣꓳ ꓠꓯ ꓠꓲ ꓕꓲ ꓣꓳ ꓔꓯ ꓡꓰ ꓫꓸ ꓪ ꓟꓽ ꓕꓱ ꓪꓳ ꓫꓵꓽ ꓮꓽ ꓘꓶꓸ ꓙꓳ ꓬꓯꓼ ꓠꓯ ꓞꓳ ꓘꓴ ꓡꓰ ꓠꓬꓲ ꓢꓲ ꓠꓲ ꓮ ꓣꓳ ꓜꓳꓽ ꓟ ꓢꓲ ꓠꓲ ꓟꓸ ꓒ ꓟ ꓔꓯ ꓡꓳꓸ ꓠꓬ ꓪ ꓡꓰ ꓟꓽ ꓗꓷ ꓠꓹ ꓠꓯ ꓠꓲ ꓬꓲ ꓮ ꓕꓲ ꓝꓲꓸ ꓟ ꓣꓳ ꓔꓯ ꓡꓯꓼ ꓙꓱ ꓦ ꓕꓲ ꓝꓲꓸ ꓟ ꓬꓰ ꓠꓴ ꓠꓯ ꓢꓲ ꓒꓽ ꓬꓰ-ꓢꓴ ꓠꓲ ꓗꓷ ꓕꓲ ꓣꓳ ꓕꓲ ꓫꓵꓽ ꓕꓲ ꓫꓵꓽ ꓕꓲ ꓒꓱ ꓔꓯ ꓠꓲ ꓥꓪ ꓞꓲ ꓡꓯꓽ ꓘꓪ ꓐꓯ ꓠꓬꓲ ꓞꓲ ꓡꓯꓽ ꓘꓪ ꓐꓯ ꓡꓯꓽ ꓘꓪ ꓦ ꓕꓲ ꓝꓲꓸ ꓟ ꓬꓰ ꓠꓴ ꓠꓯ ꓬꓲ ꓟꓽ ꓪ ꓗꓪ ꓗꓳ ꓞꓳ ꓠꓲꓹ ꓐꓯ ꓕꓲ ꓗ ꓚꓵ ꓩꓴ ꓡꓳꓸ ꓟ ꓐꓯ ꓢꓲ ꓬꓲ ꓡꓯꓼ ꓟꓽ ꓚꓵ ꓥ ꓕꓲ ꓗ ꓖꓶ ꓡꓯ ꓐꓯ ꓓꓴ ꓕꓲ ꓟ ꓠꓽ ꓠꓲ ꓟꓽ ꓜꓳꓽ ꓟ ꓪꓴꓸ ꓟ ꓠꓽ ꓠꓲ ꓮ ꓔꓯ ꓡꓰ ꓠꓴ ꓢꓯꓼ ꓐꓽ ꓪꓴ-ꓢ ꓟꓽ ꓠꓴ ꓪꓴ-ꓢ ꓟꓲꓽ ꓬꓰ ꓟ ꓗꓪ ꓥ ꓠꓽ ꓪꓴ-ꓢ ꓟꓲꓽ ꓬꓰ ꓠꓹ ꓟ ꓐꓱ ꓶ ꓪꓴ-ꓢ ꓟꓲꓽ ꓬꓰ ꓢꓲ ꓠꓲ ꓤ ꓢꓲ ꓠꓲ ꓗꓳ ꓞꓳ ꓪꓯꓹ ꓖꓶ ꓡ ꓟ ꓓꓳ ꓢꓲ ꓕꓲ ꓡꓰ ꓠꓬ ꓑꓶꓸ ꓓꓴ ꓮ ꓡꓲ ꓕꓲ ꓦꓲ ꓗꓪ ꓮ ꓡꓲ ꓕꓲ ꓟ ꓔꓯ ꓮ ꓡꓲ ꓘꓶꓸ ꓠꓹ ꓐꓯ ꓓꓴ ꓟ ꓥ ꓗ ꓬꓲ ꓠꓴ ꓛꓲ ꓥ ꓐꓯ ꓓꓴ ꓟ ꓙꓽ ꓜꓲꓼ ꓗꓴ ꓢꓲ ꓠꓲ ꓬꓲ ꓕꓽ ꓠꓬ ꓘꓶꓸ ꓜꓳꓽ ꓓꓴ ꓪꓴꓸ ꓡꓰ ꓓꓵꓽ ꓙꓳ ꓬꓰ ꓠꓯ ꓠꓲ ꓮ ꓢꓳ ꓐꓯ ꓪ ꓡꓰ ꓟꓸ ꓒ ꓙꓳ ꓦꓲ ꓗꓪ ꓟꓸ ꓒ ꓕꓲ ꓟ ꓖꓶ ꓠꓲ ꓙꓳ ꓟ ꓕꓲ ꓦ ꓣꓳ ꓢꓳ ꓐꓯ ꓡꓯ ꓟꓽ ꓥ ꓐꓯ ꓥꓪ ꓢꓲ ꓢꓳ ꓐꓯ ꓡꓯ ꓪꓴꓸ ꓡꓰ ꓧꓪꓸ ꓧꓪ ꓟꓽ ꓐꓯ ꓠꓬꓲ ꓫꓵꓽ ꓕꓲ ꓣꓳ ꓔꓯ ꓛꓲ ꓔꓳꓹ ꓫꓸ ꓪ ꓟꓽ ꓕꓱ ꓮ ꓧꓳ ꓪ ꓠꓬꓲ ꓫꓵꓽ ꓟꓸ ꓒ ꓘꓶꓸ ꓠꓬ ꓪꓴꓸ ꓡꓰ ꓙꓳ ꓟꓽ ꓐꓴ ꓔꓯ ꓖꓶ ꓠꓯ ꓠꓲ ꓪꓴꓸ ꓕꓽ ꓪ ꓟ ꓖꓶ ꓠꓲ ꓙꓻ ꓡꓯꓽ ꓘꓪ ꓟ ꓗꓪ ꓢꓯꓼ ꓐꓽ ꓪ ꓫꓵꓽ ꓗꓷ ꓬꓰ ꓮ ꓠꓹ ꓟꓸ ꓒ ꓕꓲ ꓜꓴ ꓟ ꓮꓸ ꓫꓵ ꓔꓯ ꓢꓳ ꓜꓴ ꓟꓽ ꓙꓳ ꓐꓯ ꓢꓴ ꓡꓰ ꓙꓳ ꓟꓽ ꓪꓴꓸ ꓠꓲꓹ ꓟ ꓣꓳ ꓣꓳ ꓠꓯ ꓗꓪꓸ ꓐꓽ ꓡꓰ ꓟꓽ ꓔ ꓔꓯ ꓗꓪ ꓙꓳ ꓦꓬꓼ ꓕꓲ ꓫꓵꓽ ꓗꓷ ꓠꓬꓹ ꓕꓽ ꓠꓯ ꓠꓲ ꓪꓴꓸ ꓕꓽ ꓪꓴꓸ ꓟ ꓑꓶꓸ ꓓꓴ ꓢꓯꓼ ꓐꓽ ꓬꓰ ꓗꓪ ꓥ ꓫꓸ ꓕꓱ ꓟ ꓮꓽ ꓘꓶꓸ ꓠꓬꓲ ꓜꓲ ꓣꓳ ꓟꓸ ꓒ ꓐꓴ ꓣꓳ ꓬꓲꓻ ꓙꓲꓽ ꓙꓳˍ ꓟ ꓐꓲ ꓫꓬꓹ ꓑꓱꓹ ꓙꓲꓽ ꓙꓳˍ ꓓꓴ ꓟ ꓔꓯ ꓟꓳꓸ ꓬꓲ ꓜꓲ ꓓꓴꓽ ꓙꓽ ꓗꓴꓸ ꓠꓹ ꓟ ꓐꓱ ꓶ ꓐꓰ ꓙꓳ ꓦꓲ ꓗꓪ ꓪꓴ-ꓢ ꓐꓯ ꓘꓶ ꓢꓲ ꓫꓬ ꓕꓳ ꓟꓸ ꓖꓶ ꓔꓬ ꓟ ꓟꓸ ꓒ ꓟꓸ ꓟ ꓐꓴ ꓖꓶ ꓙꓳ ꓟꓽ ꓐꓴ ꓡꓯꓼ ꓫꓵ ꓕꓲ ꓘꓳꓹ ꓕꓲ ꓘꓳꓹ ꓗꓪ ꓢꓳꓺ ꓓꓴ ꓟ ꓢꓳ ꓠꓽ ꓡꓱ ꓫꓵ ꓟꓽ ꓗ ꓡꓰ ꓠꓹ ꓟ ꓐꓱ ꓶ ꓠꓽ ꓠꓲ ꓡꓯꓼ ꓫꓵ ꓢꓳ ꓡ ꓢ ꓘꓶꓸ ꓙꓳ ꓡ ꓠꓹ ꓟ ꓐꓱ ꓶ ꓠꓲ ꓣꓳ ꓚꓲ ꓛꓬ ꓣꓳ ꓠꓲ ꓧꓳꓽ ꓟ ꓗꓪ ꓢꓳ ꓠꓲꓹ ꓠꓵ ꓡ ꓠꓹ ꓬꓲ ꓟ ꓠꓲ ꓮꓽ ꓘꓶꓸ ꓜꓳꓽ ꓥ ꓐꓯ ꓢꓲ ꓥ ꓠꓲ ꓪꓴꓸ ꓡꓰ ꓟꓳꓻ ꓟ ꓔꓲ ꓒꓳꓹ ꓙꓳ ꓢꓯꓼ ꓖꓶ ꓢ ꓠꓲ ꓪꓴꓸ ꓠꓲ ꓳ ꓘꓰ ꓳ ꓘꓰ꓿